ᖁᕕᐊᓇᖅᑐᖅᓯ, ᐅᕙᖓ ᐅᓕᐱᑲ, ᐅᓐᓄᒃ ᑕᑯᒃᓴᐅᓂᐊᖅᑐᑦ ᐱᖓᓲᔪᑦ ᐊᔾᔨᒌᙱᑦᑐᑦ. ᐃᙱᙳᐊᖅᑐᖃᕐᓂᐊᕐᒥᔪᖅ ᐃᒡᓚᕐᓇᖅᑐᓂᓗ ᐅᓂᒃᑳᖅᑐᖃᕐᓗᓂ. ᑖᒃᑯᐊ ᐱᒋᐊᖏᓐᓂᖏᓐᓂᓕ ᓯᕗᓪᓕᕐᒥᒃ ᑕᑯᒃᓴᐅᔪᖃᖅᑳᕐᓂᐊᕐᒥᔪᖅ ᐃᓕᓐᓂᐊᖅᑐᓕᕆᔨᒃᑯᓐᓂ ᑎᑎᖅᑐᒐᖅᑎᐅᔪᓂᒃ ᐅᖃᓕᒫᒐᕐᓄᑦ, ᒪᑯᓄᖓ ᓱᕈᓯᓛᓄᑦ ᒥᑭᓐᓂᖅᐹᓄᑦ ᐃᓕᓐᓂᐊᖅᑐᓄᑦ ᕿᒥᕐᕈᐊᒐᓕᐅᕈᑕᐅᕙᒃᑐᓂᒃ ᑎᑎᖅᑐᒐᖅᑎᐅᔪᑦ. ᓄᓇᓕᖕᓂᙶᖅᓯᒪᔪᑦ ᐊᔾᔨᓕᐅᕈᓐᓇᓕᓚᐅᕐᒥᒐᑦᑎᒍ ᒫᓐᓇ ᑕᐅᑐᖅᑳᕐᓂᐊᖅᑕᕗᑦ. ᐃᖃᓗᖕᓂ ᐃᓕᓐᓂᐊᖅᑐᓕᕆᓂᕐᒥ ᕿᒥᕐᕈᐊᒐᓕᐅᕐᓂᕐᒧᑦ ᑎᑎᖅᑐᒐᖃᑦᑕᕆᐊᖓᓚᐅᖅᑐᑦ 1986-ᐅᓚᐅᖅᑐᒥ ᓱᕈᓯᕐᓄᑦ ᐅᖃᓕᒫᒐᓕᐅᕐᓂᕐᒧᑦ ᐃᓕᓐᓂᐊᕐᕕᖕᓂ ᐊᑐᖅᑕᐅᖃᑦᑕᕋᔭᖅᑐᓂ. ᑖᓐᓇᓕ Andrew ᖃᐱᒃ ᐃᓅᓕᖅᓯᒪᔪᖅ ᐸᖕᓂᖅᑑᑉ ᓯᓚᑖᓂ 25-ᓂᒃ ᐅᑭᐅᖃᖅᑐᖅ, ᕿᑐᕐᖓᖃᖅᑐᖅ ᐱᖓᓱᓂᒃ ᑎᑎᖅᑐᒐᖅᑎ ᐊᐱᖅᓱᐊᕐᔪᒍᓐᓇᓕᓚᐅᕐᒥᒐᒪ ᐃᓚᖏᓐᓂᒃ ᑖᓐᓇ Andrew ᐊᐱᕆᓚᐅᕋᒃᑯ ᑭᓱᒥᒃ ᐱᒋᐊᕈᑎᖃᓪᓚᕆᒃᓯᒪᖕᒪᖔᑦ ᐃᒪᐃᓕᓚᐅᕐᒪᑦ. ᐱᒋᐊᕈᑎᕕᓪᓗᓯᒪᔭᕋ ᑕᒪᓐᓇ ᑎᑎᖅᑐᒐᕐᓂᖅ ᕿᒥᕐᕈᐊᒐᕐᓂᒃ ᑕᑯᕙᓪᓗᖃᑦᑕᓕᖅᑐᓂ. ᕿᒥᕐᕈᐊ ᑕᑯᒥᓇᖅᑐᐊᕈᕕᒻᒪᑕ comics-ᖁᓗᓈᖅᑕ ᑕᐃᒪᐃᑦᑐᓂᒃ ᐊᔪᕆᖃᑦᑕᖅᑐᒋᑦ. ᑕᐃᒪ ᐋᖅᑭᑉᐸᓪᓕᐊᖃᑦᑕᖅᑐᒍᑦ, ᖁᕕᐊᒋᓕᖅᐸᓪᓕᐊᓪᓗᒍᓗ. ᑕᒪᓐᓇ ᐊᑐᖃᑦᑕᖅᓯᒪᔭᕋ ᐅᓪᓗᒥ. ᓇᖕᒥᓂᕐᓕ ᑎᑎᖅᑐᒐᕕᓂᕐᓂᒃ ᓂᐅᕕᐊᒃᓴᖃᖃᑦᑕᖅᓯᒪᕕᑦ? ᓂᐅᕕᐊᒃᓴᖃᐃᓐᓇᕆᐊᖅᑐᖓ. ᓇᒻᒥᓂᕐᓂᒃ ᐃᓛ ᓴᓇᓯᒪᔭᓐᓂᒃ. ᐊᒻᒪ ᓇᒻᒥᓂᕆᙱᑕᕋᓗᐊᒃᑲ ᑎᑎᖅᑐᒐᕐᒧᑦ ᓄᓇᑦᑎᓐᓂ. ᖃᓇᔭᕐᕕᒋᑲᐃᓐᓇᓚᐅᖅᓯᒪᔭᕋᓗᐊᒃᑲ ᐃᓛ. ᐊᐅᖃᑦᑕᓂᒃᑭᐊᖅ ᑕᒪᓐᓇ ᖃᓇᔭᐅᑎᒋᑲᐃᓐᓇᖅᓯᒪᒻᒥᔭᕋ. ᐊᓯᓐᓄᓪᓗ ᓴᓇᔭᐅᓯᒪᔪᑦ ᓴᓇᖃᑦᑕᑲᐃᓐᓇᖅᓯᒪᓪᓗᒋᑦ. ᖃᓄᐃᑦᑐᓪᓕ ᑕᐃᒪ ᑎᑎᖅᑐᒐᕐᓗᒋᑦ, ᑲᓚᓕᓪᓘᓐᓃᑦ, ᑲᓚᖃᙱᑦᑐᓪᓘᓐᓃᑦ ᖁᕕᐊᒋᓂᖅᓴᐅᒋᒋᑦ? ᑕᒪᕐᒥᒃ ᐱᖃᑦᑕᕋᒃᑭᑦ ᐊᒥᐊᖃᙱᑦᑐᓪᓗ, ᐊᒥᐊᓖᓪᓗ. ᑎᑎᕋᐅᑎᒍᑦ ᖃᓄᐃᑦᑐᕈᓘᔭᕐᓄᑦ ᐊᒥᐊᕈᑎᓪᓘᓐᓃᑦ ᐊᑐᖃᑦᑕᖅᑐᒋᑦ. ᑕᒪᓐᓇ ᖁᕕᐊᒋᒐᒃᑯ ᐃᓛ ᐊᑐᖅᓯᒪᔭᕋ. ᖃᓄᐃᑦᑐᙳᐊᓕᐅᑐᐃᓐᓇᕐᓗᑎᑦ, ᖃᓄᐃᑦᑐᙳᐊᑐᐃᓐᓇᓕᒫᒥᒃ ᖃᓄᖅ ᐱᐅᒋᓂᖅᐹᖃᖅᓯᒪᙱᓚᑎᑦ? ᖃᓄᐃᑦᑐᙳᐊᓚᐅᕐᓗᑎᑦ ᐱᐅᒋᓂᖅᐹᕆᑦ. ᖃᓄᖅ ᐱᐅᒋᒐᒃᑯ ᐃᓛ ᐊᑐᐃᓐᓇᕋᒃᑯ. ᐊᓯᐊᓂᒃ ᐃᖅᑲᓇᐃᔭᖃᕐᒪᔪᔮᙱᓐᓇᒪ ᒫᓐᓇᒃᑯᑦ. ᑲᐅᓛᖅᑐᓴᐅᒪᔪᒍᓗ ᐃᓐᓇᕈᑉᐹᓚᒍ. ᐃᓚᖏᓪᓕ ᐊᒥᐊᖃᙱᑦᑐᓂᒡᓗ ᑎᑎᖅᑐᒐᖃᑦᑕᕐᒥᔪᑦ, ᐱᐅᔪᒻᒪᕆᐊᓘᖃᑦᑕᕐᒥᔪᑦ ᐊᒥᐊᖃᙱᒃᑲᓗᐊᕋᒥᒃ, ᐊᒻᒪᓗ ᓈᓂᖃᐅᑦᑎᐊᖃᑦᑕᖅᖢᑎᒃ ᐅᖃᐅᓯᖅᑕᖏᑦ, ᐃᓕᓴᖅᑐᓄᑦ ᐅᖃᖅᑎᐊᖅᑕᐅᓗᑎᒃ ᐅᖃᓕᒫᑦᑎᐊᕈᓐᓇᖅᑕᐅᓛᖁᓪᓗᒋᑦ. ᑖᓐᓇᑦᑕᐅᖅ ᕿᑭᖅᑕᕐᔪᐊᕐᒥᐅᑕᐅᔪᖅ 23-ᓂᒡᓕ ᐅᑭᐅᓕᒃ ᐊᐱᕆᐊᕐᔪᒍᓐᓇᓕᓚᐅᕐᒥᒐᒃᑯ ᖃᖓᓕ ᑎᑎᖅᑐᒐᕆᐊᓕᓚᐅᕐᒪᖔᑦ ᐊᐃᒨᓈ ᓇᑦᓯᐊᐱᒃ ᑭᐅᓚᐅᕐᒪᑦ. ᑎᑎᖅᑐᒐᕆᐊᓱᖃᑦᑕᓚᐅᖅᓯᒪᔪᖓ ᑕᒫᓂ ᖃᐃᒍᖃᖅᑐᖓ 14, 15 ᑕᒫᓂ. ᑭᓱᒥᒃ ᐱᐅᒋᔮᓗᖕᓂᒃ ᑕᑯᒐᕕᑦ? ᐄ, ᐃᓛ ᑕᒪᓐᓇ ᖁᕕᐊᒋᓲᕆᓪᓗᒋᑦ ᑎᑎᖅᑐᒐᕐᓂᖅ ᐊᒻᒪ ᖃᓄᖅ ᐋᖅᑭᔅᓯᒪᔭᕆᐊᖃᕐᓂᒃ, ᐱᐅᒋᓲᕆᒐᒃᑭᑦ. ᐋᖅᑭᔅᓯᒪᑦᑎᐊᕆᐊᖃᕐᓂᒃ ᐱᐅᒋᓲᕆᒐᒃᑭᑦ. ᐃᓛ ᑕᐃᒪ ᑎᑎᖅᑐᒐᕐᓂᖅ ᖁᕕᐊᒋᔭᕋ. ᐊᒥᐊᖃᖅᑐᓂᒡᓘᓐᓃᑦ, ᐊᒥᐊᖃᙱᑦᑐᓂᒡᓘᓐᓃᑦ ᓇᓪᓕᐊᓐᓇ ᐊᑲᐅᓯᐊᕐᓂᖅᓴᐅᕕᑦ? ᐊᒥᐊᖃᙱᑦᑐᓂᒃ ᐊᑲᐅᔅᓴᓂᖅᓴᐅᓲᖑᔪᖓ. ᑎᑎᖅᑐᒐᖓᓂᒃ ᐃᕝᕕᑦ ᓂᐅᕕᖅᑐᖃᓲᖑᕙ? ᑎᑎᖅᑐᒐᓚᐅᖅᑐᖓ ᓂᐅᕕᐊᔅᓴᖃᕋᐃᒐᒪ ᓂᐅᕕᖅᑐᖃᖅᐸᑦ. ᐃᓛ. ᐊᒥᓱᑲᓪᓚᐃᑦ ᓂᐅᕕᖃᑦᑕᖅᓯᒪᓕᖅᐸᑦ ᑎᑎᖅᑐᒐᕐᓂᒃ? ᐄ. ᑎᑎᖅᑐᒐᖁᔭᐅᔭᕋᐃᒐᒪ ᑎᑎᖅᑐᒐᖅᐸᑦ. ᑎᑎᖅᑐᒐᕐᓂᐅᑉ ᒥᒃᓵᓄᑦ ᐅᓂᒃᑳᕆᐊᒃᑲᓐᓂᕈᒪᕕᑦ? ᑕᒪᓐᓇ ᑎᑎᖅᑐᒐᕐᓂᒃ ᐃᓕᑉᐸᓕᐊᕈᑎᒋᓪᓗᒍ ᐊᒻᒪ ᖃᓄᖅ ᐃᓱᒪᓐᓂᒃ ᐃᖅᑲᓴᖅᑐᓂᒃ, ᐃᓱᒪᓐᓂᒃ ᓴᓇᕙᓪᓕᐊᓪᓗᒍ ᑎᑎᖅᑐᒐᓚᐅᖅᑐᒍᓗ. ᑕᐃᒪ ᐋᖅᑭᔅᓯᒪᑦᑎᐊᓲᖑᔪᖅ. ᐃᓛᓐᓂᒃᑯᑦ ᑕᖃᕐᓇᒐᓚᓲᖑᔪᖅ. ᐃᓛᓐᓂᒃᑯᑦ ᐃᕿᐊᙳᑦ ᓇᑲᐃᓐᓇᖃᑦᑕᕐᒥᔪᑦ. ᖁᕕᐊᓇᖅᑐᒐᓚᒃ. ᒫᓐᓇᓕ ᒪᑯᓂᖓ ᐅᓂᒃᑳᓂᒃ ᒪᓕᒃᖢᓯ ᑎᑎᖅᑐᒐᖃᑦᑕᕋᔅᓯ, ᑕᒪᓐᓇᓕ ᖁᕕᐊᓇᖅᑲᑦ ᐅᓂᒃᑳᓂᒃ ᒪᓕᒡᓗᓂ? ᐄ, ᖁᕕᐊᓇᖃᑦᑕᖅᑐᖅ ᐅᓂᒃᑳᖅᑐᕆᐊᔪᑦ. ᐃᒫᒃ ᑎᑎᖅᑐᒐᖅᑐᒍᑦ ᖁᕕᐊᒋᓲᕆᒻᒥᔪᖅ. ᐃᓛᓐᓂᒃᑯᑦ ᑕᖃᕐᓇᑲᐃᓐᓇᕙᒻᒥᔪᒐᓗᐊᖅ. ᑭᓄᓯᐊᕈᓯᖏᓐᓂᒃ ᒪᕐᕉᖕᓂᒃ ᐃᓚᖏᑦ ᑕᒫᓃᓚᐅᕐᒪᑕ ᕿᓂᕐᕈᐊᖑᓛᖅᑐᓂᒃ ᐅᓂᒃᑳᓂᒃ ᐊᑐᖅᖢᑎᒃ ᑎᑎᖅᑐᒐᖃᑦᑕᓚᐅᖅᑐᑦ. ᐃᓕᓐᓂᐊᖅᑐᓄᑦ ᐊᑐᖅᑕᐅᔪᒃᓴᓂᒃ ᑖᓐᓇᑦᑕᐅᖅ ᒐᐃᑕ ᐃᓯᒪᐃᓕ, ᐃᓅᓕᖅᓯᒪᔪᕐᓕ 1955-ᖑᑎᓪᓗᒍ ᐸᖕᓂᖅᑑᒥ. ᑎᑎᖅᑐᕆᐊᖓᖅᓯᒪᔪᖅ 1980-ᖑᑎᓪᓗᒍ ᒥᕐᖑᐃᖅᓯᕐᕕᓕᕆᔨᐅᔪᖅ, ᕿᑐᕐᖓᖃᖅᑐᕐᓕ ᒪᕐᕉᖕᓂᒃ. ᐊᐱᕆᓚᐅᕐᒥᔭᕋᓕ ᖃᓄᕐᓕ ᐱᒋᐊᕈᑎᖃᓚᐅᖅᓯᒪᓂᕐᒥᓂᒃ ᐅᓂᒃᑳᕌᕐᔪᖕᓂᐊᕐᒥᔪᖅ. ᐊᑖᑕᒐᐃᓐᓇ ᑎᑎᖅᑐᒐᖃᑦᑕᓚᐅᕐᒥᒻᒪᑦ. ᑕᑯᓐᓇᖃᑦᑕᖅᐸᓚᐅᕋᒃᑯ ᑎᑎᖅᑐᒐᖅᑎᓪᓗᒍ. ᑎᑎᖅᑐᒐᖅᑕᒥᓂᖏᓪᓗ ᐊᔪᕆᑉᐸᑦᑐᒋᑦ ᑕᐃᒪ ᐱᒋᐊᕈᑎᖃᖅᓯᒪᔪᖓ ᑎᑎᖅᑐᒐᕐᓂᕐᒥ. ᖃᓄᖅ ᑎᑎᖅᑐᒐᓲᖑᕕᑦ, ᐊᒥᐊᓕᖕᓂᒃ ᐊᒥᐊᖃᙱᑦᑐᓂᓪᓘᓐᓃᑦ? ᐊᒥᐊᓕᖕᓂᒃ ᑎᑎᖅᑐᒐᓲᖑᔪᖓ. ᐄ. ᐊᒻᒪᓗ ᒪᑯᓂᖓ print-ᖑᓂᕋᖅᑕᐅᔪᓂ ᓴᓇᖃᑦᑕᖅᓯᒪᒋᓪᓗᖓ ᐸᓐᓂᖅᑑᖅ ᑎᑎᖅᑐᒐᕐᕕᒋᐅᔭᕋᓗᐊᖓᓂ ᐊᒻᒪᓗ etching-ᖑᓂᕋᖅᑕᐅᔪᑦ. ᑕᐃᒪᐃᑦᑐᓂᒃ ᓴᓇᖃᑦᑕᖅᐸᔪᒐᓗᐊᕆᓪᓗᖓ ᒫᓐᓇ ᓴᓇᖃᑦᑕᕈᓐᓃᕐᒥᔪᖓ. ᑕᒪᓐᓇᐃᓛᒃ ᐃᓕᓐᓂᐊᕐᓂᖅ ᐃᓄᒃᑎᑐᑦ ᐊᒃᓱᕈᕈᑕᐅᓂᖅᓴᐅᓕᕐᒪᑦ ᐅᓪᓗᒥᐅᓕᖅᑐᖅ. ᐃᓄᒃᑎᑐᑦ ᐅᖃᓕᒫᒐᓕᐅᖅᐸᓪᓕᐊᓕᕐᒪᑕ ᐃᓕᓐᓂᐊᖅᑐᓕᕆᔨᒃᑯᑦ ᐃᓕᓐᓂᐊᕈᑎᒃᓴᓂᒃ ᓴᓇᕙᓪᓕᐊᓕᕐᒪᑕ ᐊᑐᖅᑕᐅᖃᑦᑕᕋᔭᖅᑐᓂᒃ. ᑕᐃᔅᓱᒪᓂᓕᓛᒃ ᐃᓕᓐᓂᐊᕐᓂᖅ ᐱᒋᐊᖅᐸᓪᓕᐊᓕᖅᑎᓪᓗᒍ ᖃᓪᓗᓈᑎᑐᑦ ᐃᓕᓐᓂᐊᖅᑎᑕᐅᓪᓗᑎᒃ ᐊᒃᓱᕈᐊᕆᔭᐅᕙᓚᐅᕐᒪᑕ. ᒫᓐᓇᑦᑕᐅᖅ ᐃᓄᒃᑎᑐᑦ ᐃᓕᓯᒪᓂᖃᕆᐊᖃᕐᓂᕐᒥᒃ ᐊᒃᓱᕈᐊᖃᕐᓂᖅᓴᐅᕙᓪᓕᐊᓕᕐᒥᖕᒪᑕ. ᑖᒃᑯᐊᓕ ᐃᓕᓐᓂᐊᕈᑎᒃᓴᓂᒃ ᐅᓂᒃᑳᓂᒃ ᑎᑎᖅᑐᒐᓚᐅᖅᐳᑦ. ᐃᓕᓐᓂᐊᖅᑐᓕᕆᓂᕐᒥᒃ ᑲᒪᔨᐅᔪᖅ ᐅᖃᖃᑎᒋᒋᐊᓚᐅᕐᒥᒐᒃᑯ, ᑖᓐᓇᓕ ᐅᕈᑕ ᐋᕆᐊᒃ ᑕᖃᐅᒐᖅ. ᐃᓕᓐᓂᐊᕐᕕᖕᓂᒃ ᓴᖅᑭᑎᑦᑎᐊᓱᒡᓗᑕ ᐱᒋᐊᖅᑳᓚᐅᖅᓯᒪᔪᒍᑦ. ᐃᓄᒃᑎᑐᑦ ᐅᖃᓕᒫᒐᖃᙱᓚᐅᕐᒪᑕ ᐊᒻᒪᓗ ᐅᐱᒍᓱᖁᓪᓗᑎᒍ ᐃᓄᒃᑎᑐᑦ ᐅᖃᓪᓚᐅᓴᕐᒥᒃ ᐊᒻᒪᓗ ᑎᑎᖅᓯᒪᔪᓂᒃ. ᓲᕐᓗ ᖃᓪᓗᓈᑎᑑᖅᑐᑦ ᑎᒍᔭᐅᓂᖅᓴᐅᓲᖑᒻᒪᑕ ᐱᐅᓂᖏᓐᓂᐅᒃ. ᑕᐃᒪᓐᓇᑦᑕᐅᖅ ᐱᐅᓯᑎᓐᓇᓱᒡᓗᑎᒍ. ᐃᒪᓐᓇ ᐊᔾᔨᙳᐊᖃᑦᑎᐊᕐᓂᖏᓐᓂᐅᒃ. ᐄ. ᑎᒍᔭᐅᓴᕆᐊᓂᖅᓴᐅᓲᖑᕙᑦ ᓱᕈᓯᕐᓄᑦ? ᐄ. ᐃᓕᓐᓂᐊᕐᕕᖕᓄᑦ ᐱᔾᔪᑎᖃᖅᖢᑕ ᓴᖅᑭᑎᑦᑎᖃᑦᑕᖅᑐᒍᑦ. ᑕᒪᒃᑯᐊᓕ ᐅᖃᓕᒫᒐᐃᑦ ᐊᔾᔨᙳᐊᓕᐅᖅᑕᐅᖃᑦᑕᕐᒪᑕ ᒪᑯᓂᖓ ᐅᓂᒃᑳᖅ ᒪᓕᒃᑕᐅᓪᓗᓂ ᐊᔾᔨᙳᐊᓕᐅᖅᑕᐅᖃᑦᑕᕐᓂᖓᓂᒃ ᐅᓂᒃᑳᕆᐊᕈᓐᓇᖅᐱᑦ ᑕᒪᓱᒧᑦ ᒥᒃᓵᓄᑦ? ᑐᓂᔭᐅᕙᒋᖃᑦᑕᖅᑐᒍᑦ ᑎᑎᕋᖅᑐᕕᓂᕐᓂᒃ ᐅᓂᒃᑳᕐᒥᒃ. ᖃᐃᑦᑎᔭᐅᒐᑦᑕ ᑕᕝᕙ ᑲᑎᒪᔨᑦᑎᓐᓄᑦ ᑕᑯᓂᖅᑕᐅᖅᑳᖅᖢᑎᒃ ᓱᕈᓯᓄᑦ ᖁᕕᐊᒋᔭᐅᒐᔭᕐᒪᖔᑦ ᐅᖃᓕᒫᖅᑕᐅᓗᓂ. ᐊᒻᒪᓗ ᐃᓄᒃᑎᑐᑦ ᐅᖃᐅᓯᖓ ᓈᒻᒪᒃᑲᓗᐊᕐᒪᖔᑦ ᐃᓄᒃᑎᑑᓪᓚᑦᑖᕋᓗᐊᕐᒪᖔᓪᓗ. ᑕᕝᕙ ᐊᖏᖅᑕᐅᒐᒥ ᑎᑎᕋᐅᔭᖅᑎᒃᓴᒥᒃ ᕿᓂᓕᖅᖢᑕ. ᐊᒻᒪᓗ ᑕᖅᓴᖃᕐᓂᐊᖅᑐᑦ, ᑕᖅᓴᖃᔾᔮᙱᑦᑐᓪᓗ ᐊᕕᒃᑐᐊᓪᓚᓚᐅᖅᖢᑎᒍ ᑎᑎᕋᐅᔭᖅᑎᓂᒃ ᕿᓂᓕᖃᑦᑕᖅᑐᒍᑦ. ᑕᒪᒃᑯᐊᓕ ᑖᒃᑯᐊ ᒫᓐᓇ ᐃᓄᐃᑦ ᑎᑭᓯᒪᔪᑦ, ᓄᓇᓕᖕᓂ ᐊᔾᔨᒌᙱᑦᑐᓂᙶᖅᓯᒪᔪᑦ, ᑖᒃᑯᐊᓕᑦᑕᐅᖅ ᑎᑭᑎᑕᐅᓯᒪᔪᑦ ᑭᓱᓪᓚᕆᖕᒧᑦ ᑕᒪᐅᙵᖅᓯᒪᕙᑦ? ᑎᑭᓴᖅᑕᐅᓯᒪᔪᑦ ᑎᑎᕋᐅᔭᕆᐊᖅᑐᖁᔭᐅᓪᓗᑎᒃ ᐅᓂᒃᑳᕗᑦ ᐅᓄᖅᓯᓗᐊᓕᕐᒪᑕ ᓴᖅᑭᑎᑦᑕᕆᐊᖃᖅᑕᕗᑦ ᐊᒻᒪᓗ ᐅᓄᓗᐊᓕᕐᒪᑕ ᐊᑕᐅᑦᑎᒃᑯᑦ ᑎᑭᑎᑕᕗᑦ, ᑮᓇᐅᔭᕗᑦ ᓄᖑᑲᐅᖅᑐᕋᓱᒃᖢᑎᒍ ᓴᖅᑭᑦᑐᑦ ᐅᓄᕐᓂᖅᓴᐅᓂᐊᕐᒪᑕ. ᐊᒻᒪᓗ ᑲᑎᖓᒍᑦᑕ ᐃᑲᔪᖃᑦᑕᐅᑎᓂᖅᓴᐅᒐᔭᖅᖢᑎᒃ. ᐊᒻᒪᓗ ᐃᓱᒪᑖᕈᓐᓇᕐᓂᖅᓴᐅᒐᔭᖅᖢᑎᒃ ᑲᑎᖓᓗᑎᒃ. ᑕᐃᒪᓐᓇᐅᒃᑯᐊ ᑎᑭᓯᒪᑎᑕᐅᒃ. ᑖᒃᑯᐊᓕ ᑎᑭᓯᒪᑎᑕᓯ ᓄᓇᒥᓐᓂ ᑎᑎᕋᐅᔭᖅᑕᖃᑦᑕᖅᑕᓯ ᑕᒪᒃᑯᓂᖓ ᐅᓂᒃᑳᓂᒃ. ᑭᓯᐊᓂ ᓄᓇᒥᓐᓂ ᐱᓕᕆᒐᓗᐊᖅᖢᑎᒃ ᐃᓛᓐᓂ ᓱᒃᑲᐃᓗᐊᓕᖃᑦᑕᕐᒪᑦ. ᐊᒻᒪᓗ ᓴᖅᑭᑎᑦᑕᕆᐊᖃᕋᓗᐊᖅᖢᑎᒍᑦ ᐊᑯᓂᐅᔾᔪᑎᑐᐃᓐᓇᐅᓕᖅᐸᒃᖢᑎᒃ. ᑲᑎᖓᑎᓪᓗᒋᑦ ᓱᒃᑲᓐᓂᖅᓴᐅᓲᑦ. ᑕᒪᒃᑯᐊ ᐅᓂᒃᑳᓕᐅᖅᑕᐅᔪᑦ ᐃᓗᓕᖏᓐᓂ ᕿᓂᕐᕈᐊᖅᑎᑲᐃᓐᓇᕈᓐᓇᖅᐱᑎᒍᑦ? ᐅᓇ ᑕᕝᕙ ᑎᒍᔭᕋ, ᕿᑐᙵᔭᕋ, ᓱᕈᓯᓅᖓᒻᒪᑦ ᑕᖅᓴᖏᑦ ᐱᐅᓇᓱᒃᑐᑦ. ᐊᒻᒪᓗ ᖁᕕᐊᓱᒃᑐᑯᓗᒃ, ᑕᑯᒥᓇᖅᑐᑯᓘᓪᓗᓂ. ᐅᐊᓐ ᒫᓂᙶᖏᓐᓇᐅᔭᖅᖢᓂ, ᒫᓂ ᐱᒋᐊᖅᑳᖏᓐᓇᐅᔭᖅᖢᓂ. ᑖᓐᓇ ᓱᕈᓯᙳᐊᑯᓗᒃ ᕿᑐᙵᐅᔭᖃᓚᐅᕐᓚᖓᑐᓕᑐᖅ ᑐᓱᔪᑯᓘᓪᓗᓂ. ᕿᑐᙵᐅᔭᖃᓚᐅᕈᒥᓇᖅ. ᑕᐃᒪᑐᖅ, ᑕᐃᒪᑐᖅ, ᑕᐃᒪᑐᖅ. ᐅᑯᐊ ᒪᓕᒃᑎᒌᑦᑎᐊᙱᓐᓇᕆᐊᖃᓲᖑᓪᓗᑎᒃ. ᒪᑯᐊᓗ ᐅᓇᓗ ᐊᑐᕐᒪᒍ ᑕᑯᒥᓇᒃᑲᓐᓂᕈᑎᒋᓪᓗᓂ. ᓯᕗᓂᒃᓴᑦᑎᓐᓂ ᐃᓄᒃᑎᑐᑦ ᐅᖃᓕᒫᕈᓐᓇᑦᑎᐊᖅᑐᓂᒃ ᐃᓄᒃᑕᖃᖃᑦᑕᓛᓕᕐᒥᔪᖅ ᓇᓗᓇᙱᑦᑐᖅ. ᑖᒃᑯᐊᓕ ᑎᑎᖅᑐᒐᖅᑏᑦ ᖁᕕᐊᒋᔭᖃᕋᒥᒃ ᑎᑎᖅᑐᒐᕐᓂᕐᒥᒃ ᖁᕕᐊᓇᒻᒪᕆᓚᐅᖅᑐᖅ ᑎᑎᖅᑐᒐᖏᑦ ᕿᓂᕐᕈᐊᖅᖢᒋᑦ. ᓱᓕᑦᑕᐅᖅ ᐃᓪᓚᕐᓇᕈᓘᔭᖅᑐᓂᒃ ᐅᓂᒃᑳᖅᑐᒥᒃ ᑕᐅᑐᓚᐅᕐᓂᐊᕐᒥᒐᑦᑕ, ᑖᓐᓇᓕ ᔩᓚ ᓴᐅᓪᓗᐊᐱᒃ ᐸᖕᓂᖅᑑᕐᒥᐅᑕᐅᔪᖅ. ᖃᓪᓗᓇᐅᔭᕐᕕᐅᓪᓗᓂ ᑐᑭᓯᐊᓚᐅᖅᓯᒪᓂᕕᓂᕐᒥᓂᒃ ᐅᓂᒃᑳᓕᕐᒥᔪᖅ ᑐᙵᓱᒃᑎᓚᐅᕐᒥᓚᕗᑦ. ᑕᐃᒪᑦᑕᐅᖅ ᐃᓪᓚᕐᓇᕆᓲᕆᒻᒥᔭᕋ ᐃᖅᑲᕋᐃᒐᒃᑯ. ᐃᓛ ᐃᖅᑲᕋᐃᒐᒃᑯ. ᑕᐃᒪᙵᑦᑕᐅᖅ ᖁᖓᐅᑎᒋᔫᒥᔮᓲᕆᒻᒥᔭᕋ. ᐃᒫᒃ ᐅᕙᒍᑦ, ᐃᓛ ᐅᐊᑦᑎᐊᕈᓐᓂᓴᒃᑲᓂᐊᕐᔫᔪᒍᑦ. ᖃᓪᓗᓈᑎᑑᕈᓐᓇᙱᓐᓇᑦᑕᓕ ᐅᕙᖓᓕ ᐃᓛ. ᑐᑭᓯᐊᒐᓚᐅᒃᑲᓗᐊᖅᖢᓯ. ᐃᓚᒐᓚᒃ. ᐄ. ᐃᖅᑲᓇᐃᔭ ᓯᕋᑖᖅᓯᒪᓪᓗᖓ ᑕᐃᔅᓱᒪᓂ, ᐃᓛ ᑕᐃᔅᓱᒪᓂ ᐃᓛ. ᐃᓕᓴᐃᔫᓪᓗᑎᒃ. ᐄ, ᐃᓕᓴᐃᔨᒃᑯᓐᓄᑦ. ᐃᖅᑲᓇᐃᔭᓕᕋᑖᖅᓯᒪᔪᕈᓘᓪᓗᖓ. ᐃᓄᑑᙱᓐᓇᖃᑦᑕᔪᙱᒃᑲᓗᐊᕋᒪᓕ. ᐃᓛᓐᓂᒃᑯᑦ ᐊᐃᑉᐸᖃᖅᑎᑕᐅᕙᔪᒐᒪ. ᑕᕝᕙ ᐊᐃᑉᐸᖃᖅᑎᑕᐅᔪᖓ. ᐅᓪᓛᒃᑯᑦ ᐃᖅᑲᓇᐃᔭᕆᐊᖅᑐᒍᑦ. ᑕᒫᓂ ᐃᓛ ᐅᓪᓛᒃᑯᑦ ᑕᑉᐱᑯᙵᓲᖑᒐᑦᑕ. ᑕᑉᐱᑯᙵᖅᑐᖓ, ᐃᖅᑲᓇᐃᔭᕆᐊᖅᑐᑕ ᐃᓛ. ᑖᓐᓇᑦᑕᐅᖅ ᐱᖃᑎᒋᖃᑦᑕᖅᑕᕋᑦᑕᐅᖅ ᖃᐃᒻᒥᔪᖅ. ᓇᔪᖅᐸᓕᖅᑕᒪᓕ ᐊᓯᐊᓃᑉᐸᔪᒐᓗᐊᕋᒪ. ᐃᒫᒃ ᑰᖃᕐᕕᐅᓪᓗᓂ ᐃᓚᖓ. ᓵᖏᑦ ᐊᖏᔫᑎᕈᓘᓪᓗᑎᒃ ᑖᔅᓱᒪ ᓴᓇᕕᐅᒃ. ᐃᒫᒃ ᒪᑯᐊ ᓵᑦ ᐊᖏᔫᑎᐊᓘᒻᒪᑕ ᐃᓚᖏᑦ. ᑕᐃᒃᑯᐊ, ᐄ. ᑕᐃᒪᐃᑦᑐᓂᒃ ᕿᔪᕈᓘᓪᓗᑎᒃ. ᐄ, ᕿᔪᐊᓘᓪᓗᑎᒃ. ᐊᖏᔫᑎᐊᓗᐃᑦ, ᐃᓛ ᐃᓅᓪᓕ ᐊᑕᐅᓯᖅ ᑭᕕᒍᓐᓇᙱᑕᒪ. ᑕᒃᑯᐊ ᐅᕙᖓᓕ ᑭᕕᓐᓂᐅᓴᙱᑕ. ᑕᐃᒃᑯᐊᕌᓗᒃ, ᐄ. ᐄ. ᑕᐃᒪᐃᑦᑐᓂᒃ ᓵᑕᖃᖅᑐᓂᒃ ᐱᖓᓱᐊᓘᕙᓪᓚᐃᔪᓂᒃ. ᐃᓛ ᑕᐃᒃᑯᐊ ᐃᓕᓐᓂᐊᕐᕕᖕᒥ ᓵᒋᔭᐅᓲᕌᓗᒃ, ᐄ. ᑯᒃᓱᕐᔪᐊᕌᓗᐃᑦ. ᑕᑭᔪᐊᓗᐃᑦ, ᐄ. ᐄ, ᑕᐃᒪᐃᑦᑐᐊᓗᓂᒃ ᐱᖃᕐᖓᑦ ᐱᖓᓱᐊᓘᕙᓪᓚᐃᔪᓂᒃ. ᐃᓛ ᐊᑐᖅᐸᑦᑕᕗᑦ. ᑕᕝᕙᓃᒻᒪᑕ ᑕᑉᐱᑲᓃᖅᓴᙱᑦᑎᐊᑎᓪᓗᑕ. ᑖᓐᓇ ᐊᖏᔪᖅᑳᕗᑦ ᐃᓯᓚᐅᖅᓯᒪᒻᒪᑦ. ᐃᓛ ᐃᓕᓴᐃᔩᑦ ᐊᖏᔪᖅᑳᖓᑦ. ᐃᓐᓇ ᐱᐅᒋᔮᓗᒋᓲᕆᓚᐅᕋᑦᑎᒍ. ᐋᓯᒃ ᐃᓯᕋᒥ ᑐᙵᓇᖅᓴᖅᑐᓂ ᖃᐃᒐᒥ ᐃᓛ. ᐃᓛ ᐅᖃᐅᓯᒃᓴᓕᕕᔾᔪᐊᑯᓘᔮᖅᑐᓂ ᖃᐃᔪᖅ ᑐᓵᔨᙱᑦᑎᐊᖅᑐᓂᓗ. ᐅᓪᓛᖑᒻᒪᑦ ᐱᒋᐊᕐᓂᐊᓕᑕᐃᓐᓇᕋᑦᑕ. ᐅᓪᓛᒃ ᐃᒪᐃᓕᓗᓂ, ᐃᒫᒃ ᑕᕝᕙ ᖃᓪᓗᓈᑎᑐᑦ ᑐᑭᓯᐊᙱᑦᑐᖓ. ᑕᒪᒃᑯᓂᖓ ᐃᓚᐃᓐᓇᓪᓛᖏᓐᓂᒃ ᑐᑭᓯᐊᒐᓛᓲᖑᔪᖓ. ᐅᖃᐅᓯᒃᓴᓕᕕᔾᔪᐊᑯᓘᔮᖅᑐᓂ ᖃᐃᒐᒥ ᐅᖃᓕᖅᑐᖅ, ᐃᓛ ᐃᒪᐃᓕᐅᖅᑐᖅ, ᓯᕿᙳᔭᕈ ᐅᕗᙵᖅᑲᑦ, ᐃᓕᓐᓂᐊᕐᓂᐊᕋᑦᑕ, ᖃᓄᖅ ᐃᓕᓐᓂᐊᕐᕕᒃ ᐃᑭᓕᖅᑲᑦ, ᖃᓄᖅ ᐃᓕᖓᒋᐊᖃᕐᓂᕆᒐᔭᖅᑕᑎᓐᓂ, ᐃᒪᐃᓕᐅᖅᑐᖅ ᑐᑭᓯᐊᔭᕋ. ᓯᕿᙳᔭᕈ ᐅᕗᙵᖅᑲᑦ ᖃᐅᔨᒪᓂᐊᖅᑯᖓ ᑕᐃᒪᐃᓕᐅᖓ, ᐊᖓᔮᓗᒐᓕ ᑐᑭᓯᐊᔪᐊᓘᒐᒪ. ᑕᕝᕙᑦᑕᐅᖅ ᑖᓐᓇ ᐊᐃᑉᐸᑯᓗᒋᕙᑦᑕᕋ ᑕᒫᓃᒻᒥᔪᖅ. ᑕᐃᒪ ᑐᑭᓯᐊᔪᐊᓘᒐᓐᓄᓪᓕ ᐊᖓᔮᓗᑉᐳᖅ. ᐃᒪᐃᓕᐅᖅᑐᕆᓪᓗᒍ, ᑕᐃᒪᒎᖅ ᖁᖅᑯᐊᕈᑎ, ᑕᐃᓐᓇ ᖁᖅᑯᐊᕐᓂᐊᕐᖓᑦ. ᑕᐃᓐᓇᒎᖅ ᐃᑭᑦᑐᖅᓯᐅᒃ ᖁᖅᑯᐊᕈᑎ, ᐃᓛ ᖁᖅᑯᐊᕐᓂᐊᕐᖓᑦ. ᑕᐃᓐᓇᒎᖅ ᓂᓪᓕᖅᑲᑦ ᐱᔭᕇᔭᖅᓯᒪᓂᐊᖅᑯᒍᑦ ᐃᓛ ᓂᓪᓕᓚᐅᙱᒐᓛᓐᓂᖓᓂ. ᑕᐃᒪᐃᓕᐅᖓᑦ. ᐅᖃᒪᔭᓕᖅᑐᒍ ᐊᐃᑉᐸᕋᓗ, ᖃᓄᐊᓗᑭᐊᖅ ᐅᑯᐊᖓᐃ ᐱᓂᐊᖅᑐᐊᓗᐃᑦ, ᐃᒫᒃ ᐅᑯᐊ ᓵᑉᐸᔮᕌᓗᖏᑦ. ᐹᒃᑯᓪᓕ ᐅᑯᐊᖃᐃ ᐃᕐᕈᑎᔪᓐᓇᔮᙱᑦᑐᐊᓗᐃᑦ, ᑕᐃᒪ, ᑕᐃᒪᐃᓕᐅᖅᑐᒍ, ᑕᐃᒪᐃᓕᐅᖅᑐᓂ ᑕᐃᒪ ᐊᓂᒻᒪᑦ, ᑭᖑᓂᖓᓂ ᓈᒻᒪᑦᓯᓚᐅᙱᓐᓂᖓ. ᖃᓄᖅ ᑖᒃᑯᓄᖓ ᐆᒃᑐᕋᕐᒪᑦ ᓵᓄᑦ? ᐆᒃᑐᕋᙱᑦᑐᖅ. ᑕᐃᒪ ᑐᑭᓯᐊᔮᓗᒃᐳᖅ. ᐆᒃᑐᕋᙱᑦᑐᒍᓗ ᑕᒪᒃᑯᐊᒎᖅ ᐃᒪᐃᓕᐅᖅᑐᕆᓪᓗᑎᒃᑯᑦ. ᑕᒪᒃᑯᐊᒎᖅ ᐊᓂᑎᓐᓂᐊᖅᑲᕗᑦ ᐹᒃᑯ ᐅᕘᓇ. ᑕᐃᒪᐃᓕᐅᖅᑕᐅᓱᕆᒐᓐᓄᓪᓕ. ᐅᐱᓐᓇᕋᓂ ᓱᕈᓯᖃᙱᑲᐃᓐᓇᕋᔅᓯ. ᐄ, ᓱᓕ ᐃᓵᓚᐅᙱᒻᒪᑕ. ᑐᓵᔨᖃᙱᓐᓇᑦᑕ. ᑕᐃᒪ ᐊᖓᔮᕗᑦ ᑕᒪᒃᑯᐊ ᐊᓯᖃᙱᒻᒪᑕ ᐃᓛ ᓵᑦ ᓱᕈᓯᖅᑕᖃᙱᒻᒪᑦ. ᐊᓂᐊᖁᔭᐅᓱᕆᓪᓗᒋᑦ, ᐄ, ᐊᖓᔪᐊᓘᔪᒍᑦ ᑎᑦᑎᒐᓱᙱᑦᑎᐊᖅᑯᒍᓪᓕ. ᐅᖃᓕᖅᑐᓄᖓ ᐃᓛ ᐊᓂᒻᒪᑦ. ᖃᓄᐊᓗᑭᐊᖅ ᒪᑯᐊᖓᐃ ᐊᓂᓐᓇᓱᓐᓂᐊᖅᑖᓗᑉᐳᖅ. ᐃᒫᓕ ᒪᑐᒃᑯᑦ ᐹᒃᑯᑦ ᐊᖏᓗᐊᖅᑐᕐᔪᐊᕌᓘᔮᕐᒪᑕ. ᑕᕝᕙ ᖃᐅᔨᓯᒪᓪᓗᖓ ᑭᓯᐊᓂ ᕿᔾᔮᖏᑦ ᐲᔭᖅᑕᐅᓚᐅᖅᑐᑎᒃ ᐃᓯᖅᑕᒥ. ᐅᑯᐊᖃᐃ ᐅᖅᑯᑎᓚᐅᕐᓗᒋᑦ. ᐅᑯᐊᖃᐃ ᐅᖅᑯᑎᓚᐅᕐᓗᒋᑦ. ᑕᐃᒪᖃᐃ ᐊᓂᒍᓐᓇᖅᑐᖅ ᐃᒫᓗ ᐱᔪᐊᓘᓕᖅᑐᒍ. ᐊᓱᐃᓛᒃ ᑕᑉᐳᖓᖓ ᖁᖁᐊᕐᖓᑦ. ᐊᓱᐃᓛᓕ ᖁᖁᐊᖅᑐᐊᓘᕗᖅ. ᓱᕈᓯᖃᙱᓚᓯ ᓱᓕ. ᓱᕈᓯᖃᓕᖅᑐᒍ. ᓱᕈᓯᕗᓪᓕ ᐃᓱᒪᒋᙱᑦᑎᐊᖅᑐᑎᒃᑯᑦ. ᓱᕈᓯᕗᓪᓕ ᐃᓱᒪᒋᙱᑦᑎᐊᖅᑐᑎᒃᑯᑦ. ᒪᑯᐊ ᐊᓂᐊᖁᔭᐅᖅᑲᐅᒻᒪᑕᓕ. ᑕᑉᐹᓂ ᐹᒥᕋᔭᑦᑕᓕᖅᑐᒍ. ᐃᓛᓕ ᓴᐱᕋᑦᑎᒃᑯᑦ ᐃᒫᒃ ᐅᖁᒪᐃᑦᑐᕐᔪᐊᕌᓘᓗᑎᓪᓗ. ᐊᓂᒍᓐᓇᖏᓐᓇᑎᒃᑯᓕ. ᑕᒪᐅᖓᖅᑐᖓ ᐊᓂᓪᓗᖓ ᓱᓪᓗᒃᑯᑕᒧᑦ ᑕᒪᐅᖓ ᑕᑯᓂᐊᕐᔫᒥᒋᐊᓕᖅᑐᖓ. ᐊᐱᕆᔭᐅᒐᒪ ᓇᐅᒎᖅ ᓱᕈᓰᑦ. ᑕᖅᑲᒪ ᑕᖅᑲᒪᓂ. ᑕᐃᒪᐃᓕᔭᐅᒐᒪ ᐅᖃᓕᖅᑐᖓ. ᐃᒃᑯᐊᓕ ᓵᕌᓗᐃᑦ. ᑕᐃᒃᑯᐊ ᐊᓂᖁᔭᐅᖅᑲᐅᔪᑦ. ᐊᓂᒍᓐᓇᖏᓐᓇᑎᒃᑯᑦ ᐱᒍᓐᓃᖅᑐᒍᑦ. ᑕᕝᕙᓕ ᑐᑭᓯᓕᑕᐃᓐᓇᖅᑯᒍᑦ ᓱᓇᐅᕝᕙᓕ ᓱᕈᓯᕐᓂᒃ ᐅᖃᐅᔾᔭᒥᓂᐅᒐᓗᐊᖅᑐᒍᑦ. ᓱᕈᓰᒡᒎᖅ ᐊᓂᑎᒋᐊᓕᒥᓂᕋᓗᐊᕗᑦ. ᑕᐃᓐᓇ ᓂᓪᓕᖅᑲᑦ ᐃᑭᑦᑐᖅᓯᐅᒃ. ᓱᓇᐅᕝᕙᓕ ᐃᒪᐃᓕᐅᖅᑕᒥᓂᐅᔪᒍᑦ. ᑐᑭᓯ. ᑭᓯᐊᙱᓐᓂᑯᐊᓗᑎᓐᓄᑦ ᐃᓛᓕ ᐊᓪᓚᕋᓚᐅᖅᓯᒪᔪᒍᑦ. ᐊᓱᐃᓛᓕ, ᐃᓛᓕ ᐊᖏᒍᓐᓇᙱᑦᑎᐊᖓᑕ ᑕᐅᕙᓃᕋᔭᑐᐃᓐᓇᓕᖅᑎᒍᓕ ᑕᐃᒃᑯᐊᓕ ᐅᐸᓗᖓᑕ. ᐸᕐᓇᖁᔭᐅᔪᒥᓂᐅᒐᓗᐊᖅ ᓱᕈᓰᑦ. ᐅᐸᓗᖓᑕᓕ ᐊᓂᑦᑎᙱᑦᑎᐊᓗᑦᑐᒍᑦ. ᑕᕝᕙᓕ ᑳᐱᓐᓇᓯᓪᓗᓂᓗ ᑕᐃᑯᖓᓯ ᑳᐱᕐᕕᒋᕙᑦᑕᑎᓐᓅᕋᑦᑕ. ᐃᓛᓕ ᐋᓕᓚᐅᖅᓯᒪᒐᑦᑕ. ᑕᐃᒪ ᑐᑭᓯᑲᒻᒪᑐᔪᐊᒥᓂᐊᓘᒐᓐᓄᒃᑲᒪ ᐃᓛ ᐅᖃᓕᕋᒪ ᑎᑦᑎᒋᔭᐅᑐᐃᓐᓇᓕᖅᑐᓄᓪᓗ. ᓱᓇᐅᕝᕙᓕᒎᖅ ᐃᒫᒃ ᐃᓱᒪᙳᐊᖅᐸᓚᐅᖅᓯᒪᔪᒍᑦ ᓕᖅᑐᒍᑦ. ᐊᓱᐃᓛ ᐊᓂᑦᑎᔪᐊᓘᑦᑕᕐᓂᕈᓐᓄᒃ ᓵᕌᓗᒻᒥᒃ. ᑕᐅᒎᓇᓱᓪᓗᒃᑯᑦ ᑖᒃᑯᐊ ᓯᓚᒨᕈᑎᓇᓱᑦᑕᑲᓵᓗᒋᓐᓇᕋᑉᑎᒃᑯ. ᐃᒫᒃ ᐊᐱᕆᔭᐅᓂᕈᓐᓄᒃᑲ ᐅᓇ ᓇᒧᙵᐅᔾᔮᓗᒋᓕᖅᑕᓯ. ᐅᓇ ᐊᓂᖁᔭᐅᖅᑲᒪ ᐊᓂᒐᓱᑦᑕᕗᑦ. ᐃᒫᒃ ᑭᐅᑲᓴᑦᑐᒥᓂᐅᒐᓐᓄᒃ. ᐃᓛᓕ ᑲᙳᑦᑎᕈᓘᔭᓪᓚᕋᓚᐅᖅᓯᒪᔪᖓ. ᑭᓯᐊᙱᑦᑐᑯᓗᐊᐱᒃ. ᐃᓛ ᐸᑦᑎᐅᕌᓘᓚᐅᖅᓯᒪᔪᖅ. ᑖᒃᑯᐊᖃᐃ ᓱᕈᓰᑦ ᐅᑕᖅᑭᑲᐃᓐᓇᖅᑲᐅᔪᒐᓗᐊᓕ. ᐅᑕᖅᑭᔪᑯᓗᐃᑦ ᑕᕝᕙ ᐃᓛ ᖃᐅᔨᒪᓕᕋᒪ ᐅᐃᒻᒪᑎᑦᑎᑦᑕᐃᓕᒪᒋᐊᖃᕋᑦᑕ ᐃᒫᒃ ᓂᓪᓕᕋᓗᐊᖅᑲᓘᓐᓃᑦ. ᑕᐃᒫᖃᐃ ᐅᖃᐅᑎᓯᒪᔭᓴᕆᔭᒥᓂᕋᓗᐊᒃᑲ ᐅᐃᒻᒪᑦᑕᐃᓕᑦᑎᐊᕐᓇᓱᓪᓗᒋᑦ ᑕᐃᓐᓇ ᓂᓪᓕᖅᑲᑦ. ᑲᒪᒋᙱᒻᒪᕆᑦᑕᒃᑲᓕ. ᓵ ᐊᓂᑦᑕᓚᐅᖅᑲᑕ. ᐄ, ᑕᒪᒃᑯᐊ ᐊᓂᑦᑕᓚᐅᖅᑲᑕ. ᐃᓛ ᐸᑦᑎᐅᕈᓘᓚᐅᖅᓯᒪᔪᖓ. ᑲᙳᒋᔭᒻᒪᕆᐊᓗᒋᖃᑦᑕᓚᐅᖅᓯᒪᔭᕋ ᐅᓂᒃᑳᕆᒋᐊᖓ. ᒫᓐᓇ ᐅᓂᒃᑳᕆᒋᐊᖅᓯᔭᕋ. ᐃᓛᕈᓗᓪᓕ. ᐱᔮᕆᙱᑦᑐᐊᓘᓪᓗᖓ ᐃᓛ ᐱᑲᒻᒪᕋᓚᐅᖅᓯᒪᔪᖓ. ᑕᐃᒪ ᑐᑭᓯᐊᓇᑕ ᑎᑦᑎᓇᑲᐃᓐᓇᓲᖑᔪᒍᖅᑲᐃ. ᐄᕌᓗᒃ. ᑐᑭᓯᔫᔮᓲᖑᒐᑦᑕ ᓱᓇᐅᕝᕙᓕ ᑕᐃᒫᖑᙱᑦᑐᐊᓗᒻᒥ. ᐃᓛ ᐸᑦᑎᐅᕈᓗ. ᖁᖓᑉᐸᒋᔩᓛ ᑭᐱᙳᐃᔭᐅᑎᒃᑯᑦ. ᓇᓗᓇᙱᑦᑐᖅ ᐊᒥᓱᑦ ᖁᖓᖃᑦᑕᓚᐅᑲᖕᒥᔪᑦ. ᒫᓐᓇ ᓱᓕ ᐃᙱᙳᐊᖅᑐᒥᒃ ᑕᐅᑐᖕᓂᐊᓕᕐᒥᔪᒍᑦ ᐃᙱᖅᑎᓪᓗᒍ ᒐᒪᐃᓕᒃ ᓄᑭᕈᐊᖅ ᕿᑭᖅᑕᕐᔪᐊᕐᒥᐅᑕᐅᔪᖅ. ᐃᙱᖅᑎᓪᓗᒍ ᓇᒡᓕᒃᑎᒌᖃᑦᑕᖁᔭᐅᒐᑦᑕ. ᐊᕐᕌᒍ ᖃᒡᒋᒥᐅᑦ ᑕᐅᑐᖕᓇᕐᓂᐊᓕᕐᒥᖕᒪᑦ, ᑖᒃᑯᐊ ᑕᑯᒃᓴᐅᔪᒫᖅᑐᑦ Silas Aitau, ᖃᕆᐅᖅᓴᒥᒡᓗ ᐊᐅᓚᓴᐅᑎᒥᒡᓗ ᓴᓇᓂᐊᖅᑐᖅ. Janet Nipi ᐊᒻᒪ Irene Kaluaq ᐅᓂᒃᑳᖅᑐᐊᕐᓂᐊᖅᑐᑦ. ᐊᒻᒪᓗ ᐃᒡᓗᐃᑦ ᐱᒋᐊᕐᓂᖓᓂᑦ, ᓴᓇᔭᐅᓂᖓᓄᑦ ᐊᒻᒪᓗ ᐱᐊᓂᖕᓂᖓᓂᑦ. ᑕᐅᑐᒍᒫᖅᐳᓯ ᖃᒡᒋᒥᐅᓂᑦ ᓱᑲᑕᕐᕕᖕᒧᐊᖅᐸᑦ ᑭᕙᓪᓕᐅᑉ ᖃᐅᔨᓴᐅᑖ ᒪᓕᒡᓗᒍ. ᐱᕙᓪᓕᐊᔪᑦ ᑐᓴᕋᑦᓴᑦ ᓄᓇᑦᑎᓐᓂ ᐊᓚᒃᑲᖅᐸᓪᓕᐊᑐᐃᓐᓇᕐᒪᑕ ᑕᑯᑦᓴᐅᑎᑦᓯᖃᑦᑕᖅᑐᒍᑦ ᐅᖃᓕᒪᖃᑎᖃᖃᑦᑕᕆᓪᓗᑕᑦᑕᐅᖅ ᐃᓄᓐᓂᒃ ᑭᒃᑯᑐᐃᓐᓇᕐᓂᒃ ᑐᓴᕆᐊᕐᕕᑦᓴᐅᔪᓂᒃ. ᓄᓇᑦᑎᓐᓂ ᑲᓇᑕᒥ ᓯᓕᕐᔪᐊᒥᓗ ᓱᓇᑐᐃᓐᓇᐃᑦ ᐃᓄᓐᓂᒃ ᐊᑦᑐᐃᔪᑦ ᐊᓚᒃᑲᖅᐸᓪᓕᐊᒻᒪᑕ ᖃᒡᒋᖅ ᑕᒪᒃᑯᓂᖓ ᐃᓗᓕᖃᖃᑦᑕᕆᕗᖅ. ᑕᐃᒪ ᒫᓐᓇ ᑕᑯᑦᓴᐅᖃᑦᑕᕐᓂᐊᓕᕐᒥᔪᒍᑦ ᓯᑕᒻᒥᕐᒥ ᐅᓐᓄᒃᑯᑦ ᑕᔭᒨᖅᑎᓪᓗᒍ ᑲᓇᓐᓇᐅᑉ ᓯᕿᙳᔭᖓ ᒪᓕᓪᓗᒍ. ᓄᓇᑦᑎᓐᓂ ᐃᓕᑉᐹᓪᓕᕈᑎᒃᓴᑦ ᖃᐅᔨᕚᓪᓕᕈᑎᒃᓴᐃᓪᓗ ᑭᓱᑐᐃᓐᓇᐃᑦ ᐃᓄᓐᓄᑦ ᐊᑐᖅᑕᐅᕙᑦᑐᑦ ᓴᓇᔭᐅᕙᑦᑐᐃᓪᓘᓐᓃᑦ ᑐᓴᕋᑦᓴᐅᕙᓐᓂᐊᓕᕆᕗᑦ ᑕᑯᑦᓴᐅᕙᓪᓗᑎᒃ ᑕᑯᓐᓇᕋᑦᓴᑦ ᑕᐃᔭᕗᑦ ᓄᓇᑦᑎᓐᓂ ᑕᑯᑦᓴᐅᓕᕋᐃᑉᐸᑦ. ᓇᒡᒐᔾᔭᐅᒥ ᐅᓐᓄᒃᑯᑦ ᓴᐃᕙᒥ ᑖᒃᑯᐊ ᐃᓄᐃᑦ ᑕᑯᓐᓇᕋᑦᓴᓕᕆᔨᒃᑯᖏᓐᓄᑦ ᐋᖅᑭᑦᑕᐅᕙᑦᑐᑦ ᐃᖃᓗᓐᓂ. ᐃᓄᐃᑦ ᑕᑯᓐᓇᕋᒃᓴᓕᕆᔨᒃᑯᖏᓐᓄᑦ ᑎᑎᕋᕈᒪᑐᐊᕈᕕᑦ ᑕᕝᕙ ᑐᕌᕈᑎᕗᑦ. IBC, PO Box 700, ᐃᖃᓗᐃᑦ, ENWT XOA OHO. ᐅᖄᓚᐅᑎᕗᑦ 979-6231. ᑕᒪᒃᑯᐊ ᑕᒪᔾᔭ ᑕᑯᒃᓴᐅᔪᒃᓴᑦ ᓇᓗᓇᐃᕆᐊᕋᑖᕐᒥᔭᕗᑦ. ᒫᓐᓇᓕ ᓄᖅᑲᖅᐸᓪᓕᐊᓕᕇᕐᒥᒐᑦᑕ ᖁᔭᓐᓇᒦᖔᓯ ᑕᐅᑐᕋᑖᖅᑐᓯ, ᐅᖃᖅᑑᕋᑖᖅᐳᖓᓗ ᐅᓖᐱᑲ ᑭᐱᙳᐃᔭᐅᑎᒃᑯᑦ ᐃᖃᓗᖕᓂᑦ ᐋᖅᑭᑦᑕᐅᕙᒃᑐᓂᒃ ᑕᐅᑐᕋᑖᖅᐳᓯ. ᑕᑯᓛᕆᕗᒍᑦ ᑭᖑᓪᓕᕐᒥᒃ, ᐊᒃᓱᓇᐃ. ᐊᕐᕌᒍ ᖃᒡᒋᒥᐅᑦ ᑕᐅᑐᖕᓇᕐᓂᐊᓕᕐᒥᖕᒪᑦ, ᑖᒃᑯᐊ ᑕᑯᒃᓴᐅᔪᒫᖅᑐᑦ Silas Aitau, ᖃᕆᐅᖅᓴᒥᒡᓗ ᐊᐅᓚᓴᐅᑎᒥᒡᓗ ᓴᓇᓂᐊᖅᑐᖅ. Janet Nipi ᐊᒻᒪ Irene Kaluaq ᐅᓂᒃᑳᖅᑐᐊᕐᓂᐊᖅᑐᑦ. ᐊᒻᒪᓗ ᐃᒡᓗᐃᑦ ᐱᒋᐊᕐᓂᖓᓂᑦ, ᓴᓇᔭᐅᓂᖓᓄᑦ ᐊᒻᒪᓗ ᐱᐊᓂᖕᓂᖓᓂᑦ. ᑕᐅᑐᒍᒫᖅᐳᓯ ᖃᒡᒋᒥᐅᓂᑦ ᓱᑲᑕᕐᕕᖕᒧᐊᖅᐸᑦ ᑭᕙᓪᓕᐅᑉ ᖃᐅᔨᓴᐅᑖ ᒪᓕᒡᓗᒍ.